ꓦ ꓡꓳ꓾ ꓠꓲꓹ ꓠꓯꓸ ꓟ ꓬꓲꓼ ꓤ ꓐꓴ ꓮꓽ ꓙꓵ ꓢꓲ ꓝꓮꓲ ꓕꓲ ꓧꓪ ꓡꓲ ꓢꓴ ꓕꓯ ꓟ ꓗꓪ ꓐꓰ ꓧꓪ ꓧꓪ ꓐꓰ ꓐꓯ ꓩꓴ ꓡ ꓥꓳ꓿ ꓥ ꓪ ꓠꓬꓲꓸ ꓠꓬꓲ ꓥ ꓟꓲ ꓣꓳ ꓡꓲ ꓢꓴ ꓕꓯ ꓟ ꓗꓪ ꓐꓰ ꓡꓯꓼ ꓫꓵ ꓓꓳ ꓫꓵ ꓚ ꓟꓸ ꓖꓶ ꓩꓴ ꓡ ꓥꓳ꓿ ꓠꓬꓲꓸ ꓠꓬꓲ ꓓꓳ ꓫꓵ ꓠꓽ ꓠꓲ ꓟꓬꓽ ꓟ ꓗꓴꓷꓼ ꓗꓪ ꓟ ꓑ ꓫꓬꓼ ꓕꓲ ꓐꓶꓽ ꓠꓽ ꓠꓲ ꓫꓸ ꓓꓰꓼ ꓡꓰ ꓢꓴ ꓒꓬꓱꓼ ꓡ ꓥꓳ ꓐꓰ ꓐꓯ ꓟ ꓓꓳ ꓚ ꓟꓸ ꓖꓶ ꓩꓴ ꓡ ꓥꓳ꓿ ꓟꓬꓽ ꓟ ꓑ ꓫꓬꓼ ꓠꓬꓲꓽ ꓩꓴ ꓕꓲ ꓩꓴ ꓠꓬꓲ ꓫꓸ ꓘꓴ ꓟꓶ ꓘꓴ ꓗꓪ ꓡꓱꓼ ꓬꓰ ꓔꓬꓳ ꓐꓰ ꓟꓲ ꓠꓯ ꓗꓴꓷꓼ ꓜꓴ ꓪꓴꓽ ꓟꓴ ꓡ ꓚꓱꓹ UNDP ꓡꓰ ꓢꓪꓸ ꓩꓴ ꓡ ꓡꓳ꓿ COVID-19 ꓠꓻ ꓫꓵꓽ ꓐꓰ ꓟꓯꓼ ꓡꓰ ꓙꓵꓽ ꓪ ꓣꓴ ꓔꓯ ꓙꓰ ꓟ ꓑꓶꓸ ꓓꓴ ꓟꓬꓽ ꓟ ꓗꓴꓷꓼ ꓗꓪ ꓠꓽ ꓠꓲ ꓗꓳꓸ ꓗꓷ ꓟ ꓥꓪ ꓘꓴꓼ ꓕꓯꓽ ꓢꓲ ꓮ ꓟꓶ ꓡ ꓠꓹ ꓟ ꓗꓪ ꓫꓸ ꓢꓴ ꓟꓬꓽ ꓡ ꓔꓬ ꓥꓳ ꓐꓰ ꓐꓯ ꓡꓳ꓿ UNDP ꓡꓰ ꓚꓲ ꓚ ꓟꓶ ꓔ ꓟ ꓠꓬꓲ 2017 ꓘꓳꓼ ꓕꓯ ꓡꓳ ꓒꓱ ꓗꓪ ꓔꓬ ꓟ ꓑ ꓫꓬꓼ ꓐꓴ ꓠꓽ ꓠꓲ 100 ꓣꓳ ꓗꓪ ꓐꓰ 11 ꓣꓳ ꓟꓽ ꓞꓲ ꓠꓽ ꓠꓲ ꓫꓸ ꓢꓴ ꓥ ꓢꓲ ꓠꓬꓲ 2022 ꓘꓳꓼ ꓘꓳ ꓫꓵꓼ ꓗꓪ ꓠꓬꓲ 100 ꓣꓳ ꓗꓪ ꓐꓰ 37 ꓣꓳ ꓟꓽ ꓞꓲ ꓫꓸ ꓓꓰꓼ ꓡꓰ ꓢꓴ ꓒꓬꓱꓼ ꓡ ꓥꓳ ꓐꓰ ꓢꓪꓸ ꓔ ꓡꓳ꓿ ꓗꓴꓷꓼ ꓗꓪ ꓐꓰ ꓶꓻ ꓡꓰ ꓬꓰ ꓜꓴ ꓮꓽ ꓟꓬꓹ ꓜꓴ ꓓꓳ ꓙꓰ ꓠꓬꓲ ꓖꓳ ꓗꓪ ꓟꓲꓽ ꓟꓽ ꓙꓳ ꓡꓰ ꓟ ꓮꓽ ꓟꓬꓹ ꓟꓬꓽ ꓡꓰ ꓔꓬ ꓟ ꓡꓰ ꓐꓰ ꓟꓯꓼ ꓘꓶꓽ ꓗꓪ ꓥ ꓟꓲ ꓓꓶꓽ ꓡꓯꓽ ꓘꓳ ꓔꓬ ꓡꓳ꓿ ꓝꓮꓲ ꓙꓵꓻ ꓔꓲ ꓙ ꓥ ꓟꓲ ꓟꓽ ꓠꓽ ꓠꓽ ꓮꓸ ꓔꓳꓸ ꓙꓬ ꓡꓰ ꓔꓬ ꓡꓳ꓿